ꓢꓲ ꓒꓽ ꓠꓯꓸꓼ ꓗꓪ ꓠꓲꓹ ꓠꓵˍ ꓟ ꓤ ꓠꓬꓲ ꓤ ꓐꓴ ꓮꓽ ꓙꓵ ꓢꓴ ꓧꓪꓸ ꓧꓪ꓿ ꓠꓬꓲꓸ ꓠꓬꓲ 8 ꓦ 15 ꓠꓬꓲ ꓟ ꓠꓬ ꓣꓳ ꓗ ꓔꓳ ꓡꓰ ꓘꓴ ꓜꓲ ꓞꓳ ꓠꓯꓸꓼ ꓗꓪ ꓟꓽ ꓓ ꓬꓳꓸ ꓔꓲꓽ ꓓꓲ ꓡꓰˍ ꓟ ꓢꓲꓽ ꓫꓬ ꓟ-ꓣꓲ-ꓬ ꓟꓴꓽ ꓗꓪ ꓗꓪ ꓓꓯ ꓙꓰˍ ꓟ ꓑꓮꓲ ꓥ ꓡꓳ꓿ ꓠꓲꓸ ꓠꓬꓲ ꓠꓬ ꓕꓲ ꓟꓵꓽ ꓕꓲ ꓫꓵꓻ ꓡꓱꓸ ꓗꓪ ꓔꓬ ꓟ ꓗꓸ ꓔꓳ ꓡꓰ ꓘꓴ ꓜꓲ ꓞꓳ ꓐꓴ ꓠꓬ ꓬꓰ-ꓢꓴ ꓬꓲ ꓟꓹ ꓟ ꓢꓲꓽ ꓫꓬ ꓟ-ꓣꓲ-ꓬ ꓔꓯ ꓟꓴꓽ ꓗꓪ ꓗꓪ ꓓꓯꓹ ꓓꓯ ꓙꓰˍ ꓟ ꓑꓮꓲ ꓣꓳ ꓬꓰ ꓔꓬ ꓟ ꓥ ꓡꓳ꓿ ꓢꓲꓽ ꓫꓬ ꓟ-ꓣꓲ-ꓬ ꓔꓯ ꓫꓱꓸ ꓖꓶˍ ꓟ ꓥ ꓡꓳ꓿ ꓢꓲꓽ ꓫꓬ ꓟ-ꓣꓲ-ꓬ ꓔꓯ ꓓꓳꓻ ꓟꓳˍ ꓟ ꓑꓮꓲ ꓥ ꓡꓳ꓿ ꓟꓹ ꓟ ꓟ-ꓣꓲ-ꓬ ꓠꓬ ꓢꓲ ꓒꓽ ꓬꓰ-ꓢꓴ ꓔꓯ ꓦꓵꓻ ꓠꓹ ꓟ ꓒꓯꓹ ꓡꓳ ꓐꓰ ꓚ ꓟꓶ ꓢꓴ ꓥ ꓡꓳ꓿ ꓬꓲ ꓠꓬ ꓬꓲ ꓤꓶꓻ ꓗꓪ ꓬꓲ ꓠꓬ ꓮꓽ ꓗꓶꓸ ꓓꓻˍ ꓟ ꓥ ꓟ ꓑꓶꓸ ꓓꓴ ꓟꓽ ꓥ ꓥ ꓐꓰ ꓬꓲ ꓠꓬ ꓜꓻ ꓣꓳꓽ ꓓꓰ ꓡꓰˍ ꓟ ꓑꓶꓸ ꓓꓴ ꓝꓮꓲ ꓠꓬꓲꓽ ꓚꓰꓼ ꓟꓲꓸ ꓚꓰꓼ ꓕꓯ ꓡꓰ ꓐꓹ ꓐ ꓪꓴ-ꓢ ꓠꓬ ꓢꓲꓽ ꓫꓬ ꓟ-ꓣꓲ-ꓬ ꓔꓯ ꓬꓰ-ꓢꓴ ꓬꓲ ꓟꓹ ꓟ ꓬꓰ ꓠꓹ ꓟ ꓢꓲ ꓚꓰꓹ ꓔ ꓟ ꓥ ꓟ ꓑꓶꓸ ꓓꓴ ꓬꓲ ꓠꓬ ꓝꓴꓲ ꓟꓽ ꓙꓳ ꓙꓳ ꓒꓬꓱꓽ ꓟꓳꓻ ꓡ ꓟ ꓢꓴ ꓤ ꓟꓶ ꓤ ꓥ ꓡꓳ꓿ ꓟꓴꓽ ꓗꓪ ꓝꓲ ꓓꓴ ꓡꓰ ꓢꓲꓽ ꓫꓬ ꓟ-ꓣꓲ-ꓬ ꓔꓯ ꓶꓼ ꓓꓳ ꓫꓱꓹ ꓓꓳ ꓚ ꓟꓸ ꓖꓶˍ ꓕꓯ ꓟꓴꓽ ꓗꓪ ꓝꓲ ꓓꓴ ꓠꓬ ꓙꓳ ꓛꓲ ꓐꓲ ꓞꓹ ꓢꓴ ꓢꓲ ꓒꓽ ꓠꓴ ꓐꓰ ꓕꓲ ꓪꓽ ꓔꓬ ꓡꓳ ꓐꓰ ꓬꓲ ꓔꓯ ꓧꓪꓸ ꓧꓪ ꓐꓯ ꓩꓴ ꓡ ꓟ ꓢꓲꓽ ꓫꓬ ꓕꓳ ꓶ ꓗꓪ ꓣꓳ ꓵ ꓟꓶˍ ꓡꓳ꓿ ꓖꓳ ꓡꓱ ꓠꓬꓲ ꓣꓳ ꓛꓲ ꓐꓲ ꓞꓹ ꓢꓴ ꓐꓯˍ ꓟ ꓠꓬ ꓬꓲ ꓕꓲ ꓗꓳꓹ ꓓꓵ ꓡꓱꓸ ꓗꓪ ꓢꓲ ꓒꓽ ꓣꓳ ꓛꓲ ꓡꓰ ꓐꓲ ꓞꓹ ꓡꓳ꓿ ꓬꓲ ꓕꓲ ꓗꓳꓹ ꓓꓵ ꓡꓱꓸ ꓗꓪ ꓪꓴ-ꓢ ꓠꓵ ꓠꓲꓹ ꓝꓮꓲ ꓪꓴ-ꓢ ꓣꓳ ꓛꓲ ꓔꓶ ꓐꓲ ꓞꓹ ꓟ ꓑꓶꓸ ꓓꓴ ꓬꓲ ꓠꓬ ꓒꓬꓱꓽ ꓟꓳꓻ ꓡ ꓕꓯ ꓝꓴꓲ ꓟꓽ ꓙꓳ ꓙꓳ ꓐꓰ ꓒꓬꓱꓽ ꓟꓳꓻ ꓡ ꓡꓳ ꓐꓰ ꓣꓳ ꓢꓷ ꓪˍ ꓡꓳ꓿ ꓖꓳ ꓡꓱ ꓠꓬꓲ ꓣꓳ ꓠꓬꓲꓸ ꓠꓬꓲ ꓑꓮꓲ ꓔꓯ ꓬꓰˍ ꓟ ꓠꓬ ꓬꓲ ꓠꓬ ꓧꓪꓽ ꓖꓳ ꓓꓱ ꓐꓰ ꓦ ꓠꓬꓲꓽ ꓔꓱꓹ ꓡꓱꓸ ꓟꓴꓽ ꓗꓪ ꓗꓴꓷꓼ ꓗꓪ ꓓꓯ ꓙꓰꓳ ꓐꓰ ꓘꓴ ꓜꓲ ꓞꓳ ꓗꓪ ꓐꓰ ꓣꓳ ꓔꓯ ꓟꓸ ꓖꓶ ꓡ ꓡꓳ꓿ ꓮ ꓡꓲ ꓑꓶꓸ ꓓꓴ ꓕꓱ ꓡꓱ ꓐꓰ ꓥ ꓡ꓿ ꓟꓹ ꓟ ꓟ-ꓣꓲ-ꓬ ꓠꓬ ꓟꓵꓽ ꓚꓰꓼ ꓟꓲ ꓚꓰꓼ ꓢꓴ ꓥ ꓟ ꓢꓲ ꓒꓽ ꓬꓰ-ꓢꓴ ꓟꓲ ꓠꓯ ꓧꓪꓽ ꓖꓳ ꓓꓱ ꓒꓬꓱꓼ ꓡ ꓕꓯ ꓬꓲ ꓗꓪ ꓐꓰ ꓘꓳ ꓣꓴ ꓐ ꓡ ꓟ ꓡꓰ ꓐꓰ ꓬꓲ ꓠꓬ ꓮ ꓘꓶꓸ ꓜꓻ ꓣꓳꓽˍ ꓟ ꓑꓶꓸ ꓓꓴ ꓕꓱ ꓡꓱ ꓐꓰ ꓟꓴꓽ ꓗꓪ ꓗꓴꓷꓼ ꓗꓪ ꓔꓯ ꓓꓯ ꓙꓰˍ ꓟ ꓟꓶˍ ꓡꓳ꓿ ꓢꓲꓽ ꓫꓬ ꓕꓳ ꓶ ꓗꓪ ꓙꓳˍ ꓡꓳ꓿ ꓝꓴꓲ ꓟꓽ ꓙꓳ ꓢꓴ ꓬꓲ ꓧꓪꓽ ꓖꓳ ꓓꓱ ꓠꓬ ꓛꓵꓽ ꓡꓰ ꓐꓬ ꓡꓰˍ ꓟ ꓟꓽ ꓙꓳ꓿ ꓪꓴ-ꓢ ꓡꓰ ꓟꓽ ꓛꓵꓽ ꓡꓰ ꓟꓽ ꓐꓬ ꓡꓰ ꓝꓲ ꓐꓰ ꓐꓯ ꓔ ꓡꓳ꓿ ꓖꓳ ꓡꓱ ꓠꓬꓲ ꓢꓲꓽ ꓫꓬ ꓟ-ꓣꓲ-ꓬ ꓠꓬ ꓣꓳ ꓛꓲ ꓐꓲ ꓞꓹ ꓢꓴ ꓝꓴꓲ ꓟꓽ ꓙꓳ ꓟ ꓥ ꓟ ꓑꓶꓸ ꓓꓴ ꓬꓲ ꓠꓬ ꓟꓴꓽ ꓗꓪ ꓗꓴꓷꓼ ꓗꓪ ꓬꓲ ꓜꓲꓻ ꓓꓯ ꓙꓰꓳ ꓐꓰ ꓣꓳ ꓢꓷ ꓪˍ ꓡꓳ꓿ ꓟꓴꓽ ꓗꓪ ꓗꓴꓷꓼ ꓗꓪ ꓓꓯ ꓙꓰˍ ꓟ ꓠꓬ ꓬꓲ ꓠꓬ ꓓꓻˍ ꓟ ꓑꓶꓸ ꓓꓴ ꓟꓽ ꓥ ꓥ ꓐꓰ ꓜꓻ ꓣꓳꓽˍ ꓟ ꓑꓶꓸ ꓓꓴ ꓐꓰ ꓢꓲ ꓒꓽ ꓬꓰ-ꓢꓴ ꓡꓰ ꓪꓴ-ꓢ ꓡꓰ ꓢꓲ ꓚꓰ ꓔ ꓟ ꓤ ꓟꓶ ꓤ ꓥ ꓟ ꓐꓰ ꓝꓮꓲ ꓬꓲ ꓚꓲ ꓛꓬ ꓡꓰ ꓪꓴ-ꓢ ꓔꓯ ꓘꓳ ꓣꓴˍ ꓟ ꓑꓶꓸ ꓓꓴ ꓥ ꓡꓳ꓿ ꓬꓲ ꓠꓬ ꓮ ꓡꓲ ꓪꓰ ꓬꓲ ꓡꓯꓼ ꓫꓵ ꓫꓱ ꓟꓲꓽ ꓙꓬ ꓙꓰˍ ꓟ ꓗꓪ ꓟꓽ ꓢꓲ ꓥ ꓟꓲ ꓪꓴ-ꓢ ꓡꓰ ꓐꓯ ꓖꓶ ꓡ ꓟ ꓔꓯ ꓜꓻ ꓣꓳꓽˍ ꓟ ꓠꓲꓹ ꓟ ꓡꓰ ꓘꓳ ꓣꓴ ꓢꓲ ꓒꓽ ꓬꓰ-ꓢꓴ ꓔꓯ ꓒꓬꓱꓽ ꓟꓳꓻ ꓢꓲ ꓠꓬꓲ ꓬꓰ-ꓢꓴ ꓬꓲ ꓟꓹ ꓟꓽ ꓒꓬꓱꓼ ꓡꓺꓳ꓿ ꓖꓳ ꓡꓱ ꓠꓬꓲ ꓠꓬꓲꓸ ꓠꓬꓲ ꓣꓳ ꓓꓵꓽ ꓙꓽ ꓟꓶ ꓓꓴ ꓠꓬ ꓣꓳ ꓮꓽ ꓙꓵ ꓠꓬ ꓕꓲ ꓠꓬꓲ ꓙꓳˍ ꓠꓬ ꓫꓵꓻ ꓪ ꓥꓳ꓿ ꓣꓳ ꓮꓽ ꓙꓵ ꓠꓬ ꓕꓲ ꓠꓬꓲ ꓙꓳˍ ꓠꓬ ꓫꓸ ꓬꓲꓼ ꓡ ꓥꓳ꓿ ꓕꓱ ꓟ ꓠꓬ ꓢꓲꓽ ꓫꓬ ꓟ-ꓣꓲ-ꓬ ꓬꓲ ꓚꓲ ꓛꓬ ꓡꓰ ꓗꓳꓸ ꓙ ꓙꓲ ꓟ ꓙ ꓚꓱꓹ ꓥ ꓡꓳ꓿ ꓣꓳ ꓮꓽ ꓙꓵ ꓠꓬ ꓕꓲ ꓠꓬꓲ ꓙꓳˍ ꓠꓬ ꓫꓵꓻ ꓗꓪ ꓐꓰ ꓫꓸ ꓬꓲꓼ ꓡ ꓥꓳ꓿ ꓕꓱ ꓟ ꓠꓬ ꓢꓲꓽ ꓫꓬ ꓟ-ꓣꓲ-ꓬ ꓧꓶꓸ ꓕꓯ ꓬꓲ ꓙꓱ ꓗꓳꓸ ꓙꓰꓳ꓿ ꓓꓵꓽ ꓙꓽ ꓠꓬꓲ ꓡꓯ ꓢꓲ ꓒꓽ ꓬꓰ-ꓢꓴ ꓠꓬ ꓠꓱꓸ ꓐꓯꓼ ꓢꓴ ꓔꓯ ꓟꓴꓽ ꓗꓪ ꓗꓴꓷꓼ ꓗꓪ ꓧꓳꓽ ꓞꓲ ꓬꓰˍ ꓕꓯ ꓬꓲ ꓟꓹ ꓟ ꓔꓯ ꓟꓲꓽ ꓟꓴꓽ ꓗꓪ ꓗꓴꓷꓼ ꓗꓪ ꓟꓽ ꓧꓳꓽ ꓞꓲ ꓬꓰ ꓡ꓿ ꓬꓲ ꓠꓬ ꓬꓲ ꓟꓹ ꓟ ꓐꓰ ꓕꓲ ꓪꓺꓼ 30 ꓘꓳꓼ ꓔꓬ ꓗꓳꓸ ꓖꓶ ꓢꓲ ꓠꓬꓲ ꓟꓹ ꓟ ꓔꓯ ꓬꓲ ꓜꓲ ꓠꓲꓹ ꓠꓵ ꓢꓴ ꓥ ꓡꓳ꓿ ꓖꓳ ꓡꓱ ꓠꓬꓲ ꓬꓲ ꓠꓬ ꓠꓱꓸ ꓐꓯꓼ ꓢꓴ ꓔꓯ ꓟꓴꓽ ꓗꓪ ꓗꓴꓷꓼ ꓪꓴꓽ ꓘꓶꓽ ꓖꓶˍ ꓕꓯ ꓬꓲ ꓠꓬ ꓬꓲ ꓟꓹ ꓟ ꓔꓯ ꓮ ꓡꓲ ꓐꓰ ꓡꓳ ꓒꓰ ꓗꓷ ꓐ ꓡ ꓫꓵ꓿ ꓖꓳ ꓡꓱ ꓠꓬꓲ ꓠꓬꓲꓸ ꓠꓬꓲ ꓬꓲ ꓔꓯ ꓟꓴꓽ ꓗꓪ ꓗꓴꓷꓼ ꓗꓪ ꓓꓯ ꓙꓰˍ ꓟ ꓑꓮꓲ ꓣꓳ ꓬꓰˍ ꓟ ꓗꓪ ꓐꓰ ꓣꓳ ꓦ ꓫꓬꓼ ꓪꓽ ꓣꓳ ꓓꓴ ꓠꓬ ꓕꓲ ꓟꓹ ꓟ-ꓣꓲ-ꓬ ꓠꓬ ꓜꓻ ꓣꓳꓽˍ ꓟ ꓡꓰ ꓪꓴ-ꓢ ꓐꓯ ꓘꓶ ꓔꓯ ꓠ ꓠꓹ ꓢꓲ ꓠꓬꓲ ꓬꓲ ꓤꓶꓻ ꓕꓲ ꓟ ꓡꓱꓸꓼ ꓔꓯ ꓪꓴ-ꓢ ꓔꓯ ꓔꓲ ꓖꓶˍ ꓟ ꓡꓰ ꓐꓰ ꓣꓳ ꓥ ꓟꓲ ꓜꓻ ꓣꓳꓽˍ ꓟ ꓡꓰ ꓣꓳ ꓕꓲ ꓜꓽ ꓠꓲꓹ ꓡꓱꓸꓼ ꓕꓲ ꓫꓬꓼ ꓟꓬ ꓡꓱꓸꓼ ꓪꓴ-ꓢ ꓔꓯ ꓠꓲꓹ ꓠꓵ ꓢꓲ ꓠꓬꓲ ꓮꓽ ꓙꓵ ꓬꓲ ꓔꓯ ꓡꓯꓼ ꓙꓱ ꓔ ꓠꓹ ꓟ ꓢꓲꓽ ꓫꓬ ꓟ-ꓣꓲ-ꓬ ꓔꓯ ꓔꓯ ꓢꓳ ꓓꓴ ꓥ ꓡꓳ꓿ ꓠꓽ ꓑ ꓠꓬꓲꓽ ꓠꓬ ꓣꓳ ꓠꓬ ꓕꓲ ꓠꓬꓲ ꓣꓳˍ ꓠꓬ ꓟꓲ ꓠꓯ ꓧꓪꓽ ꓗꓳ ꓓꓵꓽ ꓡꓳꓹ ꓬꓰˍ ꓥꓳ꓿ ꓖꓳ ꓡꓱ ꓥ ꓟꓲ ꓟꓲ ꓠꓯ ꓧꓪꓽ ꓗꓳ ꓓꓵꓽ ꓡꓳꓹ ꓬꓰˍ ꓕꓲ ꓟ ꓟ ꓠꓬ ꓕꓲ ꓞꓲꓼ ꓫꓬꓹ ꓫꓵꓽ ꓟꓽ ꓥ ꓥ ꓐꓰ ꓟꓴꓽ ꓗꓪ ꓗꓴꓷꓼ ꓗꓪ ꓓꓯ ꓙꓰ ꓠꓹ ꓟ ꓜꓻ ꓚꓱꓹ ꓕꓲ ꓟ ꓥ ꓡꓳ꓿ ꓖꓳ ꓡꓱ ꓠꓬꓲ ꓫꓵꓻ ꓓꓴꓽ ꓕꓱ ꓟ ꓔꓯ ꓮꓽ ꓟ ꓥ ꓟꓲ ꓘꓳ ꓗꓳꓸ ꓙꓰ ꓪ ꓥꓳ꓿ ꓖꓳ ꓡꓱ ꓥ ꓟꓲ ꓜꓳꓽ ꓟꓽ ꓛꓵ꓿ ꓮ ꓡꓲꓳ ꓐꓯ ꓠꓬ ꓪꓴ-ꓢ ꓐꓯ ꓘꓶ ꓔꓯ ꓠ ꓠꓹ ꓢꓴ ꓪꓴ-ꓢ ꓠꓲ ꓡꓶꓽ ꓔꓯ ꓞꓳ ꓢꓴ ꓪꓴ-ꓢ ꓔꓯ ꓙꓵꓻ ꓢꓴ ꓠꓬ ꓮ ꓕꓯˍ ꓟꓲ ꓐꓬ ꓡꓰ ꓟꓽ ꓓ ꓟ ꓣꓳ ꓔꓯ ꓟꓳꓸ ꓖꓶ ꓔꓬ ꓡꓳ꓿ ꓠꓽ ꓑ ꓢ ꓠꓬ ꓠꓬꓲꓸ ꓠꓬꓲ ꓢꓲꓽ ꓫꓬ ꓟ-ꓣꓲ-ꓬ ꓟꓴꓽ ꓗꓪ ꓗꓴꓷꓼ ꓗꓪ ꓔꓯꓹ ꓓꓯ ꓙꓰˍ ꓟ ꓑꓮꓲ ꓔꓯ ꓣꓳ ꓬꓰˍ ꓟ ꓗꓪ ꓐꓰ ꓢꓲꓽ ꓫꓬ ꓟ-ꓣꓲ-ꓬ ꓠꓬ ꓣꓳ ꓔꓯ ꓮ ꓕꓯˍ ꓟꓲ ꓪꓽ ꓘꓴ ꓙ ꓖꓶ ꓔꓬ ꓡꓳ꓿ ꓬꓲ ꓠꓬ ꓬꓲ ꓤ ꓥ ꓟ ꓬꓰ-ꓢꓴ ꓕꓯꓽ ꓢꓲ ꓗꓪ ꓪꓴꓽˍ ꓡꓳ ꓐꓰ ꓣꓳ ꓟꓽ ꓐꓯ꓿ ꓬꓲ ꓟꓲ ꓕꓱ ꓡꓰ ꓟꓽ ꓬꓰ ꓝꓲ꓿ ꓖꓳ ꓡꓱ ꓥ ꓟꓲ ꓟꓹ ꓟ ꓣꓱꓽ ꓢꓴ ꓠꓬ ꓣꓳ ꓔꓯ ꓬꓲ ꓤ ꓚꓬ ꓗꓪ ꓮ ꓡꓲ ꓙꓰ ꓠꓹ ꓟ ꓢꓲ ꓒꓽ ꓬꓰ-ꓢꓴ ꓚꓬ ꓗꓪ ꓮ ꓡꓲ ꓐꓰ ꓗꓳꓸ ꓙꓰ ꓠꓹ ꓟ ꓮ ꓡꓲ ꓪꓰ ꓙꓰ ꓠꓹ ꓟ ꓣꓳ ꓔꓯ ꓟꓸ ꓖꓶ ꓡ ꓔꓬ ꓡꓳ꓿ ꓖꓳ ꓡꓱ ꓠꓬꓲ ꓕꓱ ꓟ ꓡꓰ ꓟꓽ ꓞꓲ ꓬꓲ ꓠꓬ ꓟꓴꓽ ꓗꓪ ꓗꓴꓷꓼ ꓗꓪ ꓔꓬ ꓥ ꓟꓲ ꓟꓲ ꓠꓯ ꓗꓪ ꓬꓲ ꓤ ꓬꓲ ꓠꓬꓲ ꓔꓯ ꓠꓲꓹ ꓠꓵ ꓔꓬ ꓡꓳ꓿ ꓡꓴꓸ ꓙ ꓔꓬ ꓡꓳ꓿ ꓪꓽ ꓘꓴ ꓙ ꓖꓶ ꓔꓬ ꓡꓳ ꓐꓯ ꓟ ꓣꓳ ꓔꓯ ꓢꓷꓸ ꓡꓰ ꓝꓲˍ ꓡꓳ꓿ ꓖꓳ ꓡꓱ ꓠꓬꓲ ꓣꓳ ꓠꓬ ꓟꓸ ꓟ ꓟꓽ ꓙꓳ ꓢꓴ ꓤ ꓛꓲ ꓤ ꓐꓴ ꓟꓽ ꓥ꓿ ꓟꓸ ꓟ ꓠꓬ ꓣꓳ ꓔꓯ ꓮ ꓕꓯˍ ꓟꓲ ꓠꓬꓲ ꓡꓴꓸ ꓔꓬ ꓡꓳ꓿ ꓪꓽ ꓘꓴ ꓙ ꓖꓶ ꓔꓬ ꓡꓳ꓿ ꓖꓳ ꓡꓱ ꓠꓬꓲ ꓣꓳ ꓟꓲ ꓠꓯ ꓕꓱ ꓟ ꓗꓪ ꓞꓳ ꓫꓱꓽ ꓔꓬ ꓕꓯ ꓢꓸ ꓙꓵ ꓟꓶꓽ ꓙꓰ ꓓꓴ ꓬꓲ ꓫꓵꓽ ꓬꓲ ꓙꓰ ꓔꓳꓹ ꓜꓳꓽˍ ꓥ ꓟꓲ ꓣꓳ ꓟꓸ ꓟ ꓔꓯ ꓟꓸ ꓟ ꓕꓲ ꓣꓳˍ ꓡꓰ ꓐꓰ ꓦ ꓡꓱ ꓢꓲ ꓠꓬꓲ ꓢꓲ ꓒꓽ ꓬꓰ-ꓢꓴ ꓚꓳ ꓗ ꓙꓰ ꓠꓹ ꓟ ꓝꓮꓲ ꓣꓳ ꓠꓬ ꓕꓲ ꓠꓬꓲ ꓙꓳˍ ꓠꓬ ꓫꓸ ꓬꓲꓼ ꓡ ꓥꓳ ꓐꓯ ꓟ ꓔꓯ ꓓꓵꓽ ꓙꓽ ꓠꓬꓲ ꓢꓲ ꓠꓬꓲ ꓠꓬꓲꓸ ꓠꓬꓲ ꓣꓳ ꓦ ꓫꓬꓼ ꓪꓽ ꓣꓳ ꓓꓴ ꓬꓰ ꓡꓯ꓿ ꓮꓽ ꓙꓵ ꓢꓴ ꓔꓯ ꓢꓸ ꓟꓳ꓿